ꓬꓲ-ꓢꓷ-ꓡꓰ ꓡ ꓞꓳ ꓐꓴ ꓠꓯꓸꓼ ꓗꓪ ꓟꓬ ꓢꓶꓽ ꓔꓯ ꓟꓬ ꓢꓶꓽ ꓚꓱꓹ ꓖꓶ꓾ ꓢꓲꓽ ꓛꓲ ꓔꓯ ꓢꓲꓽ ꓛꓲ ꓚꓱꓹ ꓖꓶ ꓐꓯˍ ꓟ ꓗ ꓫꓵ ꓕꓵꓼ ꓪꓽ ꓕꓱ ꓡꓰ ꓙꓳ ꓐꓷ꓿ ꓖꓳ ꓟ ꓪꓴꓸ ꓠꓬꓲ ꓠꓲ ꓬꓲ ꓪꓽ ꓠꓬ ꓠꓴ ꓔꓯ ꓢꓲꓽ ꓛꓲ ꓕꓲ ꓛꓲ ꓘꓱꓻ ꓡꓰ ꓠ ꓙꓴꓻ ꓡ ꓕꓯ ꓔꓲꓸ ꓡ ꓕꓯ ꓠꓴ ꓥꓯꓼ ꓟꓲ ꓫꓵꓽ ꓘꓶꓽ ꓖꓴ ꓗꓪ ꓬꓲ ꓔꓯ ꓢꓲꓽ ꓛꓲ ꓕꓲ ꓛꓲ ꓘꓱꓻ ꓡꓰ ꓠ ꓠꓴ ꓙꓴꓻ ꓐ ꓡ ꓡꓳ꓿ ꓖꓳ ꓟ ꓡꓰ ꓐꓰ ꓕꓲ ꓡꓰ ꓠꓴ ꓟꓬ ꓢꓶꓽ ꓕꓲ ꓐꓽ ꓑꓳꓸ ꓡꓰ ꓠ ꓢꓳ ꓡꓰ ꓠꓴ ꓔꓯ ꓬꓰ ꓡ ꓠꓬ ꓬꓲ ꓔꓯ ꓥꓯꓼ ꓟꓲ ꓠꓴ ꓟꓬ ꓢꓶꓽ ꓕꓲ ꓐꓽ ꓑꓳꓸ ꓡꓰ ꓠ ꓠꓴ ꓬꓰ ꓠꓹ ꓟ ꓠꓴ ꓠꓯꓸꓼ ꓗꓪ ꓪꓽ ꓙꓳ ꓝꓴꓲ ꓠꓹ ꓟ ꓪꓽ ꓛꓲ ꓝꓴꓲ ꓠꓹ ma ꓙꓵꓽ ꓪ ꓙꓳ ꓐꓷ꓿ ꓖꓳ ꓡꓱ ꓥ ꓟꓲ ꓢꓲ ꓒꓽ ꓬꓰ-ꓢꓴ ꓠꓬ ꓕꓱ ꓡꓱ ꓫꓵꓽ ꓚꓱꓹ ꓔꓯ ꓬꓲ ꓟꓽ ꓠꓲꓹ ꓫꓵ꓿ ꓬꓲ ꓐꓯˍ ꓟ ꓠꓬ ꓠꓴ ꓪꓽ ꓒꓬꓱꓼ ꓟꓬ ꓡꓯꓼ ꓙ ꓕꓲ ꓛꓱꓽ ꓗꓪ ꓓꓶꓽˍ ꓠꓬ ꓖꓳ ꓕꓲ ꓛꓱꓽ ꓗꓪˍ ꓟꓲ ꓬꓲ ꓔꓯ ꓧꓳꓽ ꓟꓳꓸ ꓖꓶ ꓐꓰ ꓕꓱ ꓡꓱ ꓐꓯˍ ꓡꓳ꓿ ꓐꓽ ꓚꓬꓹ ꓫꓶꓽ ꓡ ꓢꓴ ꓔꓯ ꓛꓲ ꓠꓬ ꓔꓯ ꓓꓶꓽ ꓡ ꓢꓴ ꓔꓯ ꓠꓱꓸ ꓐꓯꓼ ꓕꓲ ꓛꓱꓽ ꓥ ꓟꓲ ꓒꓳꓹ ꓖꓶ ꓐꓰ ꓢꓲ ꓒꓽ ꓬꓰ-ꓢꓴ ꓡꓰ ꓕꓱ ꓡꓱ ꓐꓯ ꓠꓲꓹ ꓫꓵˍ ꓟ ꓥ ꓡꓳ꓿ ꓟ-ꓕꓲ-ꓕꓷ 5 ꓕꓱ 39 ꓝꓲ ꓗꓪ ꓕꓱ ꓡꓱ ꓐꓯ ꓔ ꓡꓳ꓿ ꓕꓱ ꓕꓲ ꓗꓳꓸ ꓗꓪ ꓢꓲ ꓒꓽ ꓬꓰ-ꓢꓴ ꓣꓳ ꓔꓯ ꓐꓽ ꓚꓬꓹ ꓫꓶꓽ ꓔ ꓢꓴ ꓔꓯ ꓠꓱꓸ ꓐꓯꓼ ꓕꓲ ꓛꓱꓽ ꓘꓳ ꓖꓶ ꓠ ꓗꓹ ꓡꓳ ꓐꓯˍ ꓟ ꓬꓲ ꓟꓸ ꓟꓲꓽ ꓠꓬ ꓣꓳ ꓝꓴꓲ ꓬꓸ ꓖꓶ ꓠ ꓗꓹ ꓡꓳ꓿ ꓠꓲꓹ ꓟ ꓫꓵꓻ ꓠ ꓗꓹ ꓡꓳ ꓐꓯˍ ꓟ ꓬꓲ ꓟꓸ ꓟꓲꓽ ꓥ ꓪ꓿ ꓢꓴ ꓔꓯ ꓠꓲꓹ ꓠꓵ ꓠꓴ ꓔ ꓠꓲꓹ ꓟ ꓫꓵꓻ ꓠꓴ ꓔ ꓝꓴꓲ ꓬꓸ ꓖꓶ ꓠꓴ ꓔ ꓐꓯˍ ꓟ ꓬꓲ ꓟꓸ ꓟꓲꓽ ꓥꓳ꓿ ꓬꓲꓼ ꓤ ꓠꓬꓲ ꓤ ꓐꓴ ꓪꓽ ꓙꓳ ꓝꓱꓹ ꓔ ꓟ ꓪꓽ ꓛꓲ ꓝꓱꓹ ꓔ ꓟ ꓕꓱ ꓟ ꓠꓬ ꓪꓴ-ꓢ ꓠꓲꓹ ꓡꓶꓽ ꓟꓽ ꓥ꓿ ꓕꓱ ꓟ ꓔꓯ ꓣꓳ ꓔꓱꓹ ꓔ ꓥ ꓐꓰ ꓢꓳꓽ ꓟꓽ ꓓ꓿ ꓪꓴ-ꓢ ꓠꓲꓹ ꓡꓶꓽ ꓠꓬ ꓬꓸ ꓖꓶˍ ꓟ ꓠꓲꓹ ꓗꓳꓸ ꓟꓬ ꓗꓳꓸ ꓖꓶˍ ꓟ ꓠꓵꓻ ꓠꓲꓹ ꓡꓰ ꓘꓳꓹ ꓣꓴˍ ꓟ ꓕꓲ ꓡꓱꓼ ꓫꓵꓽ ꓥ ꓡꓳ꓿ ꓖꓳ ꓟ ꓢꓲ ꓠꓲ ꓚꓵ ꓚꓵ ꓪꓴ-ꓢ ꓠꓲꓹ ꓡꓶꓽ ꓥ ꓟ ꓔꓯ ꓣꓳ ꓔꓯ ꓟꓸ ꓖꓶ ꓡ ꓟ ꓥꓳ꓿ ꓪꓴ-ꓢ ꓠꓲꓹ ꓡꓶꓽ ꓔꓯ ꓮ ꓕꓯꓽ ꓥ ꓟꓲ ꓛꓳ ꓓꓴ ꓬꓰ ꓡꓯ꓿